ꓞꓳ ꓤ ꓕꓲ ꓣꓳ ꓒꓬꓱꓼ ꓡ ꓕꓯ ꓧꓪꓽ ꓖꓳ ꓓꓱ ꓦ ꓠꓬꓲꓽ ꓒꓳꓹ ꓕꓱ ꓡꓱ ꓐꓰ ꓙꓳˍ ꓡꓳ꓿ ꓣꓳ ꓠꓬ ꓪꓴ-ꓢ ꓒꓬꓱꓽ ꓔꓯ ꓔꓯꓺ ꓢꓲ ꓠꓬꓲ ꓫꓸ ꓔ ꓟꓶˍ ꓟ ꓞꓳ ꓤ ꓥ ꓡꓳ꓿ ꓬꓲ ꓚꓰ ꓬꓲ ꓪꓴꓸ ꓕꓳ ꓶ ꓗꓪ ꓪꓴ-ꓢ ꓠꓬ ꓠꓱꓸ ꓜꓲꓽ ꓑꓱꓹ ꓢꓲ ꓬꓲ ꓫꓬꓼ ꓧꓳꓽ ꓗꓷˍ ꓡꓳ꓿ ꓬꓲ ꓫꓬꓼ ꓦ ꓧꓳꓽ ꓖꓶˍ ꓡꓳ꓿ ꓖꓳ ꓕꓯ ꓞꓳ ꓤ ꓒꓬꓱꓼ ꓡ ꓡꓳ ꓐꓰ ꓐꓯ ꓔ ꓡꓳ꓿ ꓪꓴ-ꓢ ꓠꓬ ꓬꓲ ꓔꓯ ꓫꓱꓸˍ ꓟ ꓞꓳ ꓤ ꓔꓯ ꓚꓰꓼ ꓔ ꓡꓳ꓿ ꓖꓳ ꓡꓱ ꓠꓬꓲ ꓞꓳ ꓤ ꓕꓲ ꓣꓳ ꓒꓬꓱꓼ ꓡ ꓕꓯ ꓬꓲ ꓔꓯ ꓫꓱꓸˍ ꓟ ꓠꓬ ꓮꓸ ꓫꓵ ꓥ ꓡ꓿ ꓬꓲ ꓔꓯ ꓫꓱꓸˍ ꓟ ꓠꓬ ꓦ ꓥ ꓡꓳ꓿ ꓦ ꓕꓱ ꓟ ꓠꓬ ꓧꓪꓽ ꓖꓳ ꓓꓱ ꓢꓲ ꓟꓽ ꓞꓲ ꓜꓲꓻ ꓫꓵꓽ ꓧꓪꓽ ꓖꓳ ꓓꓱ ꓢꓲ ꓟꓽ ꓞꓲ ꓒꓵꓽˍ ꓫꓵꓽ ꓕꓲ ꓫꓵꓽ ꓥ ꓡꓳ꓿ ꓖꓳ ꓡꓱ ꓠꓬꓲ ꓦ ꓕꓱ ꓟ ꓠꓬ ꓞꓳ ꓤ ꓕꓲ ꓣꓳ ꓔꓯ ꓫꓸ ꓓ ꓝꓲˍ ꓟ ꓟꓲ ꓦ ꓕꓱ ꓟ ꓥ ꓡꓳ꓿ ꓞꓳ ꓤ ꓕꓲ ꓣꓳ ꓙꓲ ꓘꓴ ꓡ ꓘꓴˍ ꓟ꓾ ꓞꓳ ꓤ ꓕꓲ ꓣꓳ ꓓꓵꓽ ꓙꓽ ꓗꓴˍ ꓟ꓾ ꓞꓳ ꓤ ꓕꓲ ꓣꓳ ꓠꓱꓸ ꓐꓯꓼ ꓙꓱꓽ ꓤ ꓔꓯ ꓟꓽ ꓫꓱꓸ ꓟꓽ ꓪꓽˍ ꓟ ꓠꓬ ꓦ ꓕꓱ ꓟ ꓑꓶꓸ ꓓꓴ ꓥ ꓡꓳ꓿ ꓞꓳ ꓤ ꓕꓲ ꓣꓳ ꓪꓽ ꓫꓱꓹ ꓗꓴˍ ꓟ꓾ ꓧꓶꓽ ꓗꓴˍ ꓟ꓾ ꓠꓲꓹ ꓠꓵ ꓗꓴˍ ꓟ ꓕꓱ ꓟ ꓠꓬ ꓦ ꓗꓪ ꓐꓰ ꓡꓻˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓞꓳ ꓤ ꓕꓲ ꓣꓳ ꓔꓯ ꓠꓬ ꓦ ꓠꓬ ꓮꓽ ꓘꓶꓸ ꓬꓳꓸ ꓚꓰꓼ ꓓꓰ ꓡꓰˍ ꓟ ꓥ ꓡꓳ꓿ ꓖꓳ ꓡꓱ ꓐꓯˍ ꓥ ꓟꓲ ꓣꓳ ꓠꓬ ꓦ ꓕꓲ ꓟ ꓫꓸ ꓓ ꓫꓱꓽ ꓟꓽ ꓥ꓿ ꓧꓪꓽ ꓖꓳ ꓓꓱ ꓕꓱ ꓟ ꓥ ꓟꓲ ꓪꓴ-ꓢ ꓡꓰ ꓚꓰꓼ ꓔ ꓟ ꓥ ꓡꓳ꓿ ꓮ ꓐꓽ ꓮ ꓟ ꓗꓪ ꓐꓰ ꓣꓳ ꓔꓯ ꓦꓵꓻ ꓔ ꓥ ꓟꓲ ꓫꓬꓼ ꓟꓬ ꓖꓶ ꓢꓴ ꓠꓬ ꓪꓴ-ꓢ ꓥ ꓡꓳ ꓐꓰ ꓣꓳ ꓙꓲˍ ꓡꓳ꓿ ꓣꓳ ꓠꓬ ꓮ ꓟ ꓤ ꓘꓶꓻ ꓗꓪ ꓔꓬ ꓕꓯ ꓡꓰ ꓪꓴ-ꓢ ꓠꓬ ꓦ ꓕꓲ ꓟ ꓚꓰꓼ ꓖꓶ ꓗꓷꓳ꓿ ꓖꓳ ꓡꓱ ꓠꓬꓲ ꓣꓳ ꓠꓬ ꓞꓳ ꓤ ꓒꓬꓱꓼ ꓡ ꓡꓳ꓿ ꓖꓳ ꓡꓱ ꓠꓬꓲ ꓞꓳ ꓤ ꓕꓲ ꓣꓳ ꓟ ꓘꓴꓽ ꓗꓪ ꓦ ꓠꓬ ꓬꓳꓸ ꓚꓰꓼ ꓓꓰ ꓡꓰˍ ꓟ ꓥ ꓡꓳ꓿ ꓖꓳ ꓡꓱ ꓐꓯˍ ꓥ ꓟꓲ ꓧꓪꓽ ꓖꓳ ꓓꓱ ꓕꓱ ꓟ ꓠꓬ ꓟꓽ ꓒꓵꓽ꓾ ꓧꓪꓽ ꓖꓳ ꓓꓱ ꓕꓱ ꓟ ꓠꓬ ꓠꓲꓹ ꓒꓳꓹ ꓓꓴ ꓥ ꓐꓰ ꓣꓳ ꓟꓽ ꓐꓯ꓾ ꓕꓱ ꓡꓱ ꓐꓰ ꓣꓳ ꓐꓯ ꓟꓯꓼ ꓚꓰꓼ ꓐꓯ ꓟꓽ ꓓ꓿ ꓮꓸ ꓫꓵ ꓑꓶꓸ ꓓꓴ ꓥ ꓡ꓿ ꓦ ꓕꓱ ꓟ ꓔꓬ ꓠꓹ ꓟ ꓐꓱ ꓶ꓾ ꓞꓳ ꓤ ꓕꓲ ꓣꓳ ꓒꓬꓱꓼ ꓡ ꓠꓹ ꓟ ꓐꓱ ꓶ ꓦ ꓕꓲ ꓟ ꓡꓰ ꓟꓽ ꓓ ꓢꓰ꓿ ꓟꓲ ꓠꓯ ꓧꓪꓽ ꓖꓳ ꓓꓱ ꓟꓲ ꓙꓳˍ ꓫꓵꓽ ꓡꓳ꓿ ꓖꓳ ꓡꓱ ꓠꓬꓲ ꓦ ꓐꓰ ꓟꓲ ꓠꓯ ꓧꓪꓽ ꓖꓳ ꓓꓱ ꓠꓬꓲꓽ ꓒꓳꓹ ꓕꓱ ꓡꓱ ꓐꓰ ꓑꓳꓸ ꓠꓷꓼ ꓗꓷ ꓢꓲ ꓠꓬꓲ ꓞꓳ ꓤ ꓕꓲ ꓣꓳ ꓒꓬꓱꓼ ꓡ ꓡꓳ꓿ ꓣꓳ ꓡꓳ ꓟꓬꓱꓽ ꓟꓵꓽ ꓗꓪ ꓐꓳ ꓓꓽ ꓦ ꓡꓱ ꓢꓴ ꓐꓯ ꓔ ꓟ ꓡꓰ ꓐꓰ ꓮ ꓑꓳꓸ ꓗꓪ ꓕꓯ ꓬꓳ ꓢꓳ ꓐꓰ ꓐꓯˍ ꓟ ꓣꓳ ꓧꓪꓽ ꓖꓳ ꓓꓱ ꓠꓬ ꓛꓵꓽ ꓡꓱ ꓚꓴꓽ ꓥ ꓟ ꓑꓶꓸ ꓓꓴ ꓮꓸ ꓫꓵ ꓟꓽ ꓒꓵꓽ ꓐꓰ ꓣꓳ ꓪꓴ-ꓢ ꓦ ꓡꓱ ꓢꓴ ꓠꓬ ꓟꓽ ꓐꓯ꓾ ꓕꓱ ꓡꓱ ꓐꓰ ꓐꓯ ꓟꓽ ꓚꓰꓼ꓿ ꓣꓳ ꓙꓲˍ ꓟ ꓠꓬ ꓧꓪꓽ ꓖꓳ ꓓꓱ ꓕꓱ ꓟ ꓥ ꓟꓲ ꓜꓲꓻ ꓫꓬꓹ ꓡꓳ꓿ ꓮꓸ ꓫꓵ ꓑꓶꓸ ꓓꓴ ꓥ ꓐꓯ ꓠꓬ ꓦ ꓕꓱ ꓟ ꓓꓵꓽˍ ꓟ ꓑꓶꓸ ꓓꓴ ꓥ ꓡꓳ꓿ ꓡꓳꓹ ꓬꓰˍ ꓟ ꓦꓬꓼ ꓠꓬꓲ ꓗꓪ ꓠꓬ ꓧꓪꓽ ꓖꓳ ꓓꓱ ꓐꓰ ꓦ ꓠꓬꓲꓽ ꓟ ꓕꓱ ꓡꓱ ꓐꓰ ꓑꓳꓸ ꓡꓯꓽ ꓘꓳ ꓢꓲ ꓠꓬꓲ ꓐꓯ ꓟꓴ ꓘꓶꓽ ꓟꓽ ꓟꓶ ꓥꓳ꓿ ꓖꓳ ꓡꓱ ꓟ ꓑꓶꓸ ꓓꓴ ꓣꓳ ꓧꓪꓽ ꓖꓳ ꓓꓱ ꓥ ꓟꓲ ꓢꓲꓽ ꓫꓬꓹ ꓡꓳ꓿ ꓣꓳ ꓦ ꓥ ꓟꓲ ꓢꓲꓽ ꓫꓬꓹ ꓡꓳ꓿ ꓕꓱ ꓡꓱ ꓠꓬꓲꓽ ꓟ ꓔꓯ ꓕꓱ ꓡꓱ ꓐꓰ ꓔꓯ ꓡꓯꓽ ꓘꓳ ꓕꓯ ꓞꓳ ꓤ ꓕꓲ ꓣꓳ ꓔꓯ ꓚꓵ ꓚꓵ ꓫꓬꓼ ꓟꓬ ꓖꓶˍ ꓟ ꓠꓬ ꓦ ꓥ ꓟ ꓑꓶꓸ ꓓꓴ ꓣꓳ ꓦ ꓐꓱ ꓶ ꓠꓬ ꓠꓬꓽ ꓠꓲ ꓫꓬꓼ ꓕꓵꓼ ꓠ ꓗꓹ ꓡꓳ꓿ ꓞꓳ ꓤ ꓕꓲ ꓣꓳ ꓫꓴ ꓐꓰ ꓐꓯ ꓕꓯ ꓬꓲ ꓠꓬ ꓦ ꓓꓳ ꓙꓰ ꓟ ꓥ ꓡꓳ꓿ ꓔꓯ ꓥꓳ ꓡ ꓞꓳ ꓕꓲ ꓣꓳ ꓔꓯ ꓟꓳꓻ ꓓꓳ ꓔꓯꓹ ꓶ ꓥ ꓠꓬ ꓢꓯꓼ ꓗꓷ ꓔꓯꓹ ꓶ ꓥ ꓠꓬ ꓢꓲꓹ ꓜꓲ ꓛꓰꓻ ꓬꓰ ꓥ ꓠꓬ ꓚꓬ ꓗꓷ ꓘꓶꓽ ꓗꓪ ꓛꓲ ꓓꓵꓽ ꓬꓰ ꓕꓱ ꓡꓱ ꓫꓵꓽ ꓜꓲꓽ ꓟꓬ ꓑꓬ ꓓꓴ ꓓꓳ ꓡ ꓥ ꓟꓲ ꓬꓲ ꓦ ꓟꓽ ꓓꓳ ꓬꓰ ꓠꓬ ꓬꓲ ꓟꓽ ꓫꓵ ꓢꓰ꓿ ꓬꓲ ꓧꓪꓽ ꓗꓳ ꓓꓵ ꓜꓲꓽ ꓧꓶꓽ ꓥ ꓟꓲ ꓬꓲ ꓦ ꓟꓽ ꓓꓳ ꓬꓰ ꓠꓬ ꓬꓲ ꓟꓽ ꓫꓵ ꓫꓵ꓿ ꓖꓳ ꓡꓱ ꓐꓯ ꓥ ꓟꓲ ꓦ ꓓꓳ ꓬꓰ ꓠꓬ ꓬꓲ ꓫꓴ꓿ ꓖꓳ ꓡꓱ ꓟ ꓑꓶꓸ ꓓꓴ ꓦ ꓠꓬ ꓧꓪꓽ ꓗꓳ ꓓꓵ ꓔꓯ ꓙꓲ ꓘꓴ ꓡ ꓘꓴ ꓝꓲˍ ꓟ ꓪꓴ-ꓢ ꓔꓯ ꓫꓱˍ ꓟ ꓦ ꓥ ꓡꓳ꓿ ꓦ ꓕꓱ ꓟ ꓠꓬ ꓕꓲ ꓞꓲꓼ ꓫꓵ ꓟꓽ ꓓ꓿ ꓣꓳ ꓧꓪꓽ ꓗꓳ ꓓꓵ ꓫꓵ ꓥ ꓟꓲ ꓦ ꓕꓱ ꓟ ꓠꓬ ꓟꓽ ꓫꓵ꓿ ꓗꓳ ꓓꓵ ꓐꓰ ꓦ ꓕꓲ ꓠꓬꓲ ꓙꓳˍ ꓠꓬ ꓢꓲ ꓒꓽ ꓬꓰ-ꓢꓴ ꓬꓲ ꓠꓬꓲꓽ ꓧꓪ ꓕꓲ ꓧꓪ ꓞꓲ ꓡ ꓕꓯ ꓪꓴ-ꓢ ꓟꓲꓽ ꓙꓬ ꓗꓪ ꓧꓪꓽ ꓗꓳ ꓓꓵ ꓐꓰ ꓦ ꓠꓬꓲꓽ ꓟ ꓑꓳꓸ ꓡꓳꓽ ꓢꓲ ꓠꓬꓲ ꓣꓳ ꓠꓬ ꓐꓯ ꓟꓴ ꓘꓶꓽ ꓟ ꓟꓶ ꓥꓳ꓿ ꓜꓲꓻ ꓟ ꓬꓰ-ꓢꓴ ꓪꓴ-ꓢ ꓔꓯ ꓙꓲ-ꓢꓴ ꓠꓬ ꓕꓲ ꓞꓲꓼ ꓕꓲ ꓑ ꓫꓬꓼ ꓟꓬ ꓟꓶ ꓥꓳ ꓐꓯ ꓟ ꓔꓯ ꓣꓳ ꓙꓲˍ ꓡꓳ꓿ ꓕꓱ ꓟ ꓠꓬ ꓗ-ꓕꓳ-ꓡꓲ ꓘꓴ ꓜꓲ ꓞꓳ ꓗꓪ ꓐꓰ ꓙꓲˍ ꓟ ꓟꓸ ꓖꓶˍ ꓟ Catechism of the Catholic Church ꓐꓯˍ ꓟ ꓬꓲ ꓟꓳꓼ ꓕꓲ 362 ꓗꓪ ꓐꓳ ꓔ ꓟ ꓪꓴ-ꓢ ꓟꓸ ꓟꓲ ꓥ ꓡꓳ꓿ ꓠꓴ ꓪꓽ ꓮꓽ ꓙꓵ ꓢꓴ ꓔꓯ ꓢ ꓟꓳ ꓡꓯꓼ ꓫꓵ ꓕꓲ ꓠꓽ ꓗꓪ ꓟꓳꓼ ꓡꓯꓽ ꓘꓳ ꓡꓯ꓿